ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿ꓢꓲ ꓒꓽ ꓠꓯꓸ ꓗꓪ ꓠꓲꓹ ꓠꓵˍ ꓟ ꓬꓲꓼ ꓤ ꓠꓬꓲ ꓤ ꓐꓴ ꓮꓽ ꓙꓵ ꓕꓲ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓠꓽ ꓕꓲ ꓠꓬꓲ ꓗꓪ ꓣꓳ ꓐꓴ ꓑꓹ ꓙꓽ ꓪ ꓟ ꓠꓬ ꓢꓲ ꓫꓸ ꓕꓳ ꓶ ꓔꓱꓹ ꓕ ꓟ ꓘꓴ ꓜꓲ ꓞꓳ ꓚ ꓟꓲ ꓢꓲ ꓫꓸ ꓕꓳ ꓶ ꓗꓪ ꓟ ꓟꓸ ꓟꓲ ꓚ ꓟꓲ ꓐꓴ ꓚꓴꓹ ꓐꓰ ꓟꓴꓽ ꓗꓪ ꓡꓯꓼ ꓫꓴ ꓐꓴ ꓥ ꓡꓳ꓿ ꓔꓬ ꓐꓴ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓲ ꓢꓲ-ꓢꓲ-ꓡꓲ-ꓬ ꓮ ꓓꓳ ꓡꓰ ꓔꓱꓹ ꓕ ꓟ ꓗꓷ ꓩꓴ ꓡ ꓥꓳ꓿ ꓠꓬꓲ ꓠꓬꓲ ꓟ ꓢꓲ ꓫꓸ ꓕꓳ ꓶ ꓝꓲ ꓠꓬ ꓟ-ꓕꓲ ꓕꓳ ꓶ 28 ꓕꓱ 8 ꓝꓲ ꓗꓪ ꓐꓰ 15 ꓝꓲ ꓗꓪ ꓛꓲ ꓥ ꓡꓳ꓿ ꓬꓲ ꓪꓽ ꓠꓬ ꓙꓳˍ ꓟꓲ ꓙꓳ ꓗꓹ ꓟꓲ ꓮꓽ ꓘꓶꓸ ꓗꓹ ꓛꓲ ꓢꓲ ꓬꓲ ꓛꓳꓽ ꓒꓰꓹ ꓐꓴ ꓔꓯ ꓐꓯ ꓖꓶ ꓬꓰˍ ꓟ ꓡꓱ ꓢꓴ ꓗꓪ ꓐꓰ ꓠꓲꓹ ꓞ ꓔꓶ ꓙꓰˍ ꓡꓳ꓿ ꓠꓬꓲ ꓠꓽ ꓬꓰ-ꓢꓴ ꓠꓬ ꓬꓲ ꓪꓽ ꓔꓯ ꓜꓲ ꓡ ꓢꓲ ꓒꓴ ꓗꓹ ꓬꓰ ꓖꓶˍ ꓡꓳ꓿ ꓬꓲ ꓪꓽ ꓠꓬ ꓬꓲ ꓔꓲ ꓡ ꓢꓲ ꓬꓲ ꓛꓳꓽ ꓒꓰꓹ ꓗꓪ ꓢꓳ ꓔ ꓢꓲ ꓠꓬꓲ ꓬꓲ ꓔꓯ ꓪꓴꓸ ꓓꓴ ꓕꓴˍ ꓡꓳ꓿ ꓬꓰ-ꓢꓴ ꓡꓰ ꓬꓲ ꓪꓽ ꓔꓯ ꓕꓽ ꓙꓳ ꓥꓪ ꓬꓲꓼ ꓥꓪ ꓠꓬꓲ ꓐꓴ ꓔꓯ ꓗ-ꓡꓲ-ꓡꓲ ꓗꓪ ꓙꓰ ꓖꓳ ꓗꓪ ꓬꓲ ꓪꓽ ꓥꓪ ꓔꓯ ꓟꓳꓻˍ ꓥꓳ ꓐꓰ ꓖꓶ ꓐꓯˍ ꓡꓳ꓿ ꓢ ꓟꓶ ꓤ ꓐꓴ ꓙꓲ ꓔꓬ ꓕꓯ ꓦꓴ ꓠꓬꓹ ꓢꓴ ꓟꓰꓼ ꓕꓲ ꓐꓱ ꓠꓽ ꓡꓳ ꓒꓲ ꓗꓪ ꓬꓲꓼ ꓙꓰ ꓢꓲ ꓖꓳ ꓗꓪ ꓗꓷ ꓡꓰ ꓟ ꓫꓵꓽ ꓪꓴꓻ ꓮꓽ ꓙꓵ ꓔꓲ ꓒ ꓪꓴꓸ ꓓꓴ ꓣꓱꓽ ꓢꓴ ꓐꓴ ꓔꓯ ꓐꓰ ꓖꓶˍ ꓡꓳ꓿ ꓔꓲ ꓒ ꓐꓴˍ ꓐꓰ ꓞꓳ ꓪꓴꓽ ꓞꓳ ꓔꓲ ꓪꓴ ꓜꓲ ꓡꓰ ꓘꓳ ꓢꓲ ꓗꓪ ꓙꓱ ꓗꓷ ꓠꓬ ꓟꓰꓼ ꓒ ꓐꓴ ꓔꓯ ꓒꓴ ꓮꓽ ꓟꓬꓹ ꓖꓶ ꓢꓲ ꓠꓴ ꓪꓽ ꓠꓬ ꓢ ꓘꓪ ꓥꓪ ꓠꓴꓽ ꓬꓲꓼ ꓟꓶ ꓔꓬ ꓕꓯ ꓬꓲ ꓛꓳꓽ ꓒꓰꓹ ꓐꓴ ꓡ ꓢꓲ ꓬꓲ ꓫꓵꓻ ꓟꓳ ꓘꓴꓽ ꓔꓯꓹ ꓙꓰ ꓐꓶ ꓐꓲ ꓐꓰ ꓓꓳꓽ ꓕꓱ ꓟ ꓫꓴꓸ ꓙꓵ ꓒ ꓑ ꓙꓽ ꓡꓰˍ ꓟꓲ ꓥꓪ ꓠꓴꓽ ꓡꓰ ꓬꓲ ꓔꓯ ꓠꓴ ꓪꓽ ꓐꓱ ꓶ ꓫꓸ ꓕꓱ ꓙ ꓢꓲ ꓠꓴ ꓪꓽ ꓔꓯ ꓮ ꓡꓲ ꓟꓽ ꓗꓷ ꓡꓰ ꓝꓲ ꓐꓯˍ ꓡꓳ꓿ ꓟꓰꓼ ꓒ ꓐꓴ ꓠꓬ ꓒꓴ ꓣꓴ ꓢꓲ ꓬꓲ ꓪꓽ ꓔꓯ ꓟꓸ ꓔ ꓟ ꓡꓰ ꓐꓰ ꓬꓰˍ ꓡꓳ꓿ ꓐꓯ ꓘꓶ ꓕꓱ ꓟ ꓠꓬ ꓠꓬꓲꓸ ꓠꓬꓲ ꓗꓪ ꓛꓲ ꓬꓴ-ꓓ ꓡ ꓞꓳ ꓐꓴ ꓖꓳ ꓡꓳ ꓗꓪ ꓚ ꓔꓬ ꓡꓳ꓿ ꓪ ꓠꓬꓲ ꓠꓬ ꓢꓰ ꓡꓳ꓿ ꓫꓬꓹ ꓟ ꓗꓪ ꓐꓰ ꓥꓪ ꓚꓴ ꓢꓲ ꓒ ꓠꓬ ꓥꓪ ꓕꓲ ꓣꓳ ꓚꓲ ꓪ ꓒꓴ ꓐꓶ ꓙ ꓗꓷ ꓠꓬꓲ ꓥꓪ ꓠꓬ ꓚꓵ ꓫꓬꓼ ꓡꓳ꓿ ꓢꓯꓸ ꓬꓲ ꓡꓳ ꓢꓯꓸ ꓬꓲ ꓡꓳ ꓥꓪ ꓢꓲ ꓒ ꓮ ꓕꓯ ꓠꓲ ꓢꓯꓸ ꓔꓬ ꓡꓳ ꓢꓲ ꓒ ꓫꓵꓻ ꓖ ꓥꓳ ꓓꓳ ꓟ ꓥꓳ ꓮ ꓕꓯ ꓠꓲ ꓬꓲ ꓔꓯ ꓙꓲ-ꓢꓴ ꓐꓴ ꓠꓬ ꓙꓲ ꓫꓬꓼ ꓡꓳ꓿ ꓕꓲ ꓞꓲ ꓕꓲ ꓑ ꓖꓴ ꓙ ꓟ ꓟ ꓬꓰ-ꓢꓴ ꓙꓲ-ꓢꓴ ꓔꓯ ꓠꓴ ꓙꓲ-ꓢꓴ ꓘꓳ ꓣ ꓠꓬ ꓕꓽ ꓙꓽ ꓫꓬꓹ ꓢꓯꓸ ꓟꓬ ꓟꓶ ꓢ ꓖꓪ ꓐꓰ ꓶ ꓥꓳ ꓡꓳꓸ ꓓꓴ ꓙꓳ ꓡꓳ꓿ ꓢꓯꓸ ꓬꓲ ꓡꓳ ꓢꓯꓸ ꓬꓲ ꓡꓳ ꓥꓪ ꓢꓲ ꓒ ꓮ ꓕꓯ ꓠꓲ ꓢꓯꓸ ꓔꓬ ꓡꓳ ꓢꓲ ꓒ ꓫꓵꓻ ꓖ ꓥꓳ ꓓꓳ ꓟ ꓥꓳ ꓮ ꓕꓯ ꓠꓲ ꓬꓲ ꓔꓯ ꓙꓲ-ꓢꓴ ꓐꓴ ꓠꓬ ꓙꓲ ꓫꓬꓼ ꓡꓳ꓿ ꓕꓲ ꓞꓲ ꓕꓲ ꓑ ꓢꓯꓸ ꓬꓲ ꓡꓳ ꓢꓯꓸ ꓬꓲ ꓡꓳ ꓥꓪ ꓢꓲ ꓒ ꓮ ꓕꓯ ꓠꓲ ꓢꓯꓸ ꓔꓬ ꓡꓳ ꓢꓲ ꓒ ꓢꓯꓸ ꓬꓲ ꓡꓳ ꓢꓯꓸ ꓬꓲ ꓡꓳ ꓥꓪ ꓢꓲ ꓒ ꓮ ꓕꓯ ꓠꓲ ꓢꓯꓸ ꓔꓬ ꓡꓳ ꓢꓲ ꓒ ꓫꓵꓻ ꓖ ꓥꓳ ꓓꓳ ꓟ ꓥꓳ ꓮ ꓕꓯ ꓠꓲ ꓬꓲ ꓔꓯ ꓙꓲ-ꓢꓴ ꓐꓴ ꓠꓬ ꓙꓲ ꓫꓬꓼ ꓡꓳ꓿ ꓕꓲ ꓞꓲ ꓕꓲ ꓑ ꓕꓲ ꓞꓲ ꓕꓲ ꓑ꓿ ꓝꓮꓲ ꓚ ꓢꓲ ꓠꓬꓲ ꓒꓳ-ꓡꓳ ꓬꓰ ꓟꓲ ꓡꓰ ꓐꓯ ꓟ ꓖꓴ ꓩꓴ ꓡ ꓟ ꓘꓴ ꓜꓲ ꓞꓳ ꓚ ꓟꓲ ꓚꓴ ꓔꓯ ꓠ ꓠꓹ ꓓꓴ ꓬꓰ ꓡꓯ꓿ RVA ꓡꓲ-ꓢꓴ ꓢꓯꓼ ꓔꓯ ꓠꓸ ꓡꓳꓸ ꓢꓯꓼ ꓖꓶ ꓔꓬ ꓢꓴ ꓕꓲ ꓟꓵ ꓕꓲ ꓟꓴ ꓗꓪ ꓔꓬ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓠꓬꓲ ꓝꓮꓲ ꓕꓲ ꓧꓪ ꓘꓴ ꓞꓳ ꓚ ꓟꓲꓽ ꓗꓪ ꓐꓰ ꓢꓲ ꓒꓽ ꓬꓰ-ꓢꓴ ꓙꓲ-ꓢꓴ ꓝꓲ ꓓꓴ ꓐꓴ ꓪꓴ-ꓢ ꓶꓼ ꓓꓳ ꓫꓱꓹ ꓓꓳ ꓚ ꓟ ꓚꓱꓹ ꓥ ꓡꓳ꓿ ꓢꓲ ꓒꓽ ꓬꓰ-ꓢꓴ ꓝꓲ ꓓꓴ ꓥ ꓟ ꓢꓲꓽ ꓫꓬ ꓕꓳ ꓶ ꓐꓳ ꓒ ꓝꓲ ꓓꓴ ꓬꓳ-ꓦ ꓠꓬ ꓙꓱ-ꓣꓴ-ꓢ-ꓡꓱ ꓡꓳ ꓒꓱ ꓗꓪ ꓔꓬ ꓗꓷ ꓟ ꓟꓲ ꓥ ꓡꓳ꓿ ꓝꓲ ꓓꓴ ꓬꓳ-ꓦ ꓠꓬ ꓙꓱ-ꓣꓴ-ꓢ-ꓡꓱ ꓡꓳ ꓒꓱ ꓗꓪ ꓢꓲ ꓒꓽ ꓬꓰ-ꓢꓴ ꓬꓲ ꓟꓹ ꓟ ꓥ ꓟ ꓟꓹ ꓟ ꓟ-ꓣꓲ-ꓬ ꓐꓰ ꓕꓲ ꓪꓺꓼ ꓟꓹ ꓟ ꓟ-ꓡꓲ ꓫꓵꓻ ꓗꓪ ꓛꓲ ꓑ-ꓕꓲ ꓗꓪ ꓕꓲ ꓪꓺꓼ ꓔꓬ ꓗꓷ ꓟ ꓟꓲ ꓥ ꓡꓳ꓿ ꓖꓳ ꓗꓸ ꓠꓯꓸ ꓝꓲ ꓓꓴ ꓬꓳ-ꓦ ꓠꓬ Bishop of Ephesus ꓐꓯˍ ꓟ ꓬꓲ-ꓩꓴ-ꓢꓳ ꓡꓳ ꓒꓱ ꓗꓪ ꓐꓰ ꓔꓲ ꓒ ꓓꓽ ꓙꓵꓽ ꓪ ꓔꓯ ꓥ ꓟꓲ ꓘꓳ ꓣꓴ ꓗꓷ ꓟ ꓟꓲ ꓥ ꓡꓳ꓿ ꓝꓲ ꓓꓴ ꓬꓳ-ꓦ ꓔꓯ ꓗꓴꓷꓼ ꓙꓵꓽ ꓢꓴ ꓢꓲꓽ ꓒ ꓐꓴ ꓡꓰ ꓮꓽ ꓟꓬꓹ ꓛꓲ ꓞꓹ ꓟ ꓮꓸ ꓔꓳꓸ ꓒꓱ ꓗꓪ ꓞꓰꓻ ꓗꓷ ꓥ ꓟꓲ ꓝꓲ ꓓꓴ ꓬꓳ-ꓦ ꓠꓬ ꓪꓴ-ꓢ ꓡꓰ ꓬꓲꓻ ꓙ ꓔ ꓙ ꓟ ꓪꓴꓸ ꓠꓬꓲ ꓡꓲ ꓡ ꓟ ꓥ ꓡꓳ꓿ ꓖꓳ ꓕꓲ ꓚꓵꓸ ꓗꓪ ꓣꓳ-ꓟ ꓡꓳ ꓒꓱ ꓗꓪ ꓪꓸ ꓔꓲ ꓙꓵꓽ ꓢꓴ ꓥ ꓟ ꓲ-ꓐ-ꓬ ꓓꓳ-ꓟꓲ-ꓔꓲ-ꓬ ꓟꓲ ꓢꓴ ꓪꓸ ꓔꓲ ꓡꓯꓼ ꓒꓯꓹ ꓗꓪ ꓠꓬ ꓙꓲ-ꓢꓴ ꓢꓲ ꓤ ꓐꓴ ꓔꓯ ꓮꓽ ꓟꓬꓹ ꓛꓲ ꓢꓰꓼ ꓢꓲ ꓠꓬꓲ ꓫꓵꓽ ꓪꓴ ꓮꓽ ꓟꓬꓹ ꓛꓲ ꓖꓶˍ ꓟ ꓔꓯ ꓔꓳꓹ ꓜꓳꓽ ꓗꓷ ꓟ ꓟꓲ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓬꓳ-ꓦ ꓔꓯ ꓥ ꓟꓲ ꓗꓴꓷꓼ ꓙꓵꓽ ꓢꓴ ꓢꓲꓽ ꓒ ꓐꓴ ꓡꓰ ꓑꓸ-ꓟꓳ ꓫꓵꓽ ꓟꓬ ꓟ ꓟꓴꓽ ꓗꓪ ꓔꓬ ꓝꓲˍ ꓟ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓬꓳ-ꓦ ꓠꓬ ꓑꓸ-ꓟꓳ ꓫꓵꓽ ꓟꓬ ꓟ ꓟꓴꓽ ꓗꓪ ꓔꓬ ꓗꓷ ꓢꓲ ꓠꓬꓲ ꓪꓴ-ꓢ ꓶꓼ ꓓꓳ ꓫꓱꓹ ꓓꓳ ꓢꓲꓽ ꓫꓬ ꓕꓳ ꓶˍ ꓐꓰ ꓟꓳꓸ ꓖꓶ ꓓꓴ ꓕꓳ ꓶ ꓔꓯ ꓑꓸ-ꓟꓳ ꓫꓵꓽ ꓟꓴꓽ ꓗꓪ ꓔꓬ ꓢꓲ ꓐꓳ ꓗꓷ ꓟ ꓟꓲ ꓥ ꓡꓳ꓿ ꓝꓮꓲ ꓝꓲ ꓓꓴ ꓬꓳ-ꓦ ꓠꓬ ꓘꓴ ꓞꓳ ꓗꓪ ꓔꓬ ꓟ ꓙꓲ-ꓢꓴ ꓢꓲ ꓤ ꓐꓴ ꓔꓯ ꓟꓸ ꓖꓶˍ ꓟ ꓢꓲꓽ ꓫꓬ ꓕꓳ ꓶ ꓔꓯ ꓥ ꓟꓲ ꓐꓳ ꓖꓶˍ ꓟ ꓟꓲ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓬꓳ-ꓦ ꓠꓬ AD 100 ꓕꓯ ꓬꓲ-ꓩꓴ-ꓢꓳ ꓡꓳ ꓒꓱ ꓗꓪ ꓫꓵꓻ ꓡꓰˍ ꓟ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓬꓳ-ꓦ ꓟꓲ ꓠꓲ ꓗꓪ ꓐꓰ ꓧꓪꓽ ꓗꓳ ꓓꓱ ꓡꓳꓹ ꓬꓰ ꓗꓸ ꓠꓯ ꓙꓱ-ꓣꓴ-ꓢ-ꓡꓱ ꓡꓳ ꓒꓱ ꓗꓪ ꓝꓲ ꓓꓴ ꓬ-ꓗꓴ ꓠꓬ Bishop of Jerusalem ꓐꓯˍ ꓟ ꓙꓱ-ꓣꓴ-ꓢ-ꓡꓱ ꓡꓳ ꓒꓱ ꓗꓪ ꓔꓲ ꓒ ꓓꓽ ꓙꓵꓽ ꓪ ꓔꓯ ꓥ ꓟꓲ ꓘꓳ ꓣꓴ ꓗꓷ ꓟ ꓟꓲ ꓥ ꓡꓳ꓿ ꓝꓲ ꓓꓴ ꓬ-ꓗꓴ ꓠꓬ ꓪꓴ-ꓢ ꓐꓬ ꓕꓯ ꓥ ꓟꓲ ꓙ ꓡꓯꓽ ꓘꓳ ꓢꓲ ꓠꓬꓲ ꓬꓲ ꓠꓬ ꓪꓴ-ꓢ ꓐꓯ ꓘꓶꓽ ꓶꓼ ꓓꓳ ꓫꓱꓹ ꓓꓳ ꓔꓯ ꓚ ꓢꓴ ꓕꓲ ꓪꓽ ꓟꓲ ꓥ ꓡꓳ꓿ ꓖꓳ ꓡꓱ ꓥ ꓟ ꓪꓴꓸ ꓠꓬꓲ ꓘꓴ ꓞꓳ ꓘꓴꓽ ꓗꓪ ꓔꓬ ꓟ ꓙꓲ-ꓢꓴ ꓢꓲ ꓤ ꓐꓴ ꓔꓯ ꓘꓴ ꓞꓳ ꓘꓴꓽ ꓗꓪ ꓮ ꓡꓲ ꓐꓰ ꓞꓳ ꓙꓳ ꓢꓯꓸ ꓔꓬ ꓠꓹ ꓟ ꓐꓱ ꓶ ꓢꓲꓽ ꓫꓬ ꓕꓳ ꓶ ꓔꓯ ꓥ ꓟꓲ ꓝꓲ ꓓꓴ ꓬ-ꓗꓴ ꓡꓰ ꓐꓳ ꓖꓶ ꓗꓷ ꓟ ꓟꓲ ꓥ ꓡꓳ꓿ ꓝꓲ ꓓꓴ ꓒꓳ-ꓡꓳ ꓠꓬ ꓣꓳ-ꓟ ꓡꓳ ꓒꓱ ꓗꓪ ꓞꓳ ꓧꓳꓽ ꓡꓰ ꓗꓷ ꓗꓸ ꓠꓯ ꓟꓽ ꓟꓶ ꓫꓸ ꓕꓯ ꓬꓲ ꓠꓬ ꓟꓽ ꓙꓲ-ꓢꓴ ꓐꓴ ꓡꓰ ꓝꓲ ꓓꓴ ꓒꓳ-ꓡꓳ ꓔꓯ ꓢꓰꓼ ꓗꓷ ꓟ ꓔꓯ ꓔꓳꓹ ꓜꓳꓽ ꓗꓷ ꓟ ꓟꓲ ꓥ ꓡꓳ꓿ ꓢꓲ ꓫꓬ ꓕꓳ ꓶ ꓐꓳ ꓒ ꓥ ꓟ ꓝꓲ ꓓꓴ ꓟ-ꓕꓲ ꓠꓬ ꓬꓴ-ꓓ ꓞꓳ ꓫꓵꓽ ꓔꓯ ꓓ-ꓪꓵ ꓬꓲ ꓪꓴꓸ ꓢ ꓶꓽ ꓓꓳ ꓫꓱꓹ ꓓꓳ ꓚ ꓖꓶ ꓗꓷ ꓟ ꓟꓲꓽ ꓥ ꓡꓳ꓿ ꓖꓳ ꓟ ꓡꓰ ꓟꓽ ꓞꓲ ꓬꓲ ꓠꓬ ꓬꓴ-ꓓ ꓥꓳꓽ ꓫꓵꓽ ꓗꓪ ꓐꓰ ꓢꓲ ꓫꓬ ꓕꓳ ꓶ ꓔꓯ ꓐꓳ ꓖꓶ ꓗꓷ ꓟ ꓟꓲꓽ ꓥ ꓡꓳ꓿ ꓖꓳ ꓗꓸ ꓠꓯ ꓝꓲ ꓓꓴ ꓟ-ꓕꓲ ꓠꓬ ꓬꓴ-ꓓ ꓞꓳ ꓫꓵꓽ ꓔꓯ ꓪꓴ-ꓢ ꓶꓽ ꓓꓳ ꓫꓱꓹ ꓓꓳ ꓚ ꓖꓶ ꓗꓷ ꓗꓸ ꓠꓯ ꓠꓱꓸ ꓐꓯꓼ ꓞꓳ ꓫꓵꓽ ꓔꓯ ꓪꓴ-ꓢ ꓶꓽ ꓓꓳ ꓫꓱꓹ ꓓꓳ ꓚ ꓠꓹ ꓟ ꓐꓱ ꓶ ꓙꓰ ꓗꓷ ꓟ ꓟꓲꓽ ꓥ ꓡꓳ꓿ ꓝꓲ ꓓꓴ ꓕꓳ ꓟ ꓪꓴ-ꓢ ꓶꓽ ꓓꓳ ꓫꓱꓹ ꓓꓳ ꓚ ꓟ ꓟꓴꓽ ꓠꓬ ꓑ-ꓔꓲ-ꓬ ꓟꓬꓸ ꓟ ꓟꓴꓽ ꓗꓪ ꓪꓴ-ꓢ ꓶꓽ ꓓꓳ ꓫꓱꓹ ꓓꓳ ꓚ ꓖꓶ ꓗꓷ ꓟ ꓟꓲꓽ ꓥ ꓡꓳ꓿ ꓖꓳ ꓟ ꓡꓰ ꓟꓽ ꓞꓲ ꓝꓲ ꓓꓴ ꓮꓠ-ꓓꓲ-ꓣꓳ ꓠꓬ ꓢꓲ-ꓔꓲ-ꓬ ꓟꓬꓸ ꓟ ꓟꓴꓽ ꓗꓪ ꓪꓴ-ꓢ ꓶꓽ ꓓꓳ ꓫꓱꓹ ꓓꓳ ꓚ ꓗꓷ ꓟ ꓟꓲꓽ ꓥ ꓡꓳ꓿ ꓝꓲ ꓓꓴ ꓐ-ꓕ-ꓡꓳ-ꓟꓲ ꓠꓬ ꓲ-ꓓꓲ-ꓬ ꓗꓴꓷꓼ ꓗꓪ ꓪꓴ-ꓢ ꓶꓽ ꓓꓳ ꓫꓱꓹ ꓓꓳ ꓚ ꓠꓹ ꓟ ꓐꓱ ꓶ ꓙꓰ ꓗꓷ ꓟ ꓟꓲꓽ ꓥ ꓡꓳ꓿ ꓝꓲ ꓓꓴ ꓢꓲ-ꓟꓴˍ ꓐꓰ ꓝꓲ ꓓꓴ ꓬꓴ-ꓓ ꓠꓬ ꓑ-ꓫ ꓟꓴꓽ ꓗꓪ ꓪꓴ-ꓢ ꓶꓽ ꓓꓳ ꓫꓱꓹ ꓓꓳ ꓚ ꓠꓹ ꓟ ꓐꓱ ꓶ ꓙꓰ ꓗꓷ ꓟ ꓟꓲꓽ ꓥ ꓡꓳ꓿ ꓝꓲ ꓓꓴ ꓒꓲ-ꓡꓲ ꓠꓬ ꓮ-ꓫ-ꓟꓬꓲ-ꓠ ꓟꓴꓽ ꓗꓪ ꓪꓴ-ꓢ ꓶꓽ ꓓꓳ ꓫꓱꓹ ꓓꓳ ꓚ ꓠꓹ ꓟ ꓐꓱ ꓶ ꓙꓰ ꓗꓷ ꓟ ꓟꓲꓽ ꓥ ꓡꓳ꓿ ꓓ-ꓪꓵ ꓬꓲ ꓪꓴꓸ ꓕꓯ ꓝꓲ ꓓꓴ ꓟ-ꓘꓳ ꓠꓬ ꓝꓲ ꓓꓴ ꓒꓳ-ꓡꓳˍ ꓐꓰ ꓕꓲ ꓛꓳ ꓙꓰ ꓢꓲ ꓠꓬꓲ ꓪꓴ-ꓢ ꓶꓽ ꓓꓳ ꓫꓱꓹ ꓓꓳ ꓔꓯ ꓚ ꓗꓷ ꓗꓷ ꓟ ꓟꓲꓽ ꓥ ꓡꓳ꓿ ꓗꓸ ꓠꓯꓸ ꓕꓯ ꓝꓲ ꓓꓴ ꓟ-ꓘꓳ ꓠꓬ ꓝꓲ ꓓꓴ ꓒꓲ-ꓕꓱˍ ꓐꓰ ꓕꓲ ꓪꓺꓼ ꓙꓰ ꓢꓲ ꓠꓬꓲ ꓪꓴ-ꓢ ꓶꓽ ꓓꓳ ꓫꓱꓹ ꓓꓳ ꓔꓯ ꓕꓲ ꓟꓵ ꓕꓲ ꓟꓴꓽ ꓗꓪ ꓚ ꓖꓶ ꓗꓷ ꓟ ꓟꓲꓽ ꓥ ꓡꓳ꓿ ꓢꓲꓽ ꓫꓬ ꓕꓳ ꓶ ꓐꓳ ꓒ ꓥ ꓟ ꓝꓲ ꓓꓴ ꓡꓴꓽ ꓘꓹ ꓠꓬ ꓖꓶ ꓗꓴꓷꓼ ꓗꓪ ꓙꓰ ꓢꓲ ꓠꓬꓲ ꓪꓴ-ꓢ ꓶꓽ ꓓꓳ ꓫꓱꓹ ꓓꓳ ꓔꓯ ꓚ ꓖꓶ ꓗꓷ ꓟ ꓟꓲꓽ ꓥ ꓡꓳ꓿ ꓛꓲ ꓡ ꓟ ꓕꓲ ꓫꓵꓽ ꓠꓹ ꓟ ꓠꓽ ꓕꓲ ꓠꓬꓲ ꓗꓪ ꓥ ꓟꓲ ꓘꓴ ꓢꓳ ꓚ ꓟꓲꓽ ꓔꓯ ꓢꓯꓼ ꓚ ꓟꓸ ꓖꓶ ꓓꓴ ꓥꓳ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓖꓳ ꓣꓳ ꓒ ꓕꓲ ꓗꓪ ꓡꓳ ꓠꓬꓲ ꓫꓵꓽ ꓤ ꓓꓴ ꓛꓬ ꓔꓬ ꓢꓴ ꓐꓴ ꓔꓯ ꓙꓲ ꓪꓴ-ꓢ ꓠꓱ ꓠꓲꓹ ꓟꓳ ꓖꓶ ꓙꓲ ꓣꓱꓽ ꓛꓰ ꓦꓬꓼ ꓠꓬꓲ ꓙꓳˍ ꓕꓯ ꓢꓯꓸ ꓟꓬ ꓝꓸ ꓟ ꓶꓼ ꓥꓳ ꓫꓱꓹ ꓥꓳ ꓟꓸ ꓟꓲ ꓠꓬ ꓞꓳ ꓫꓵꓽ ꓞꓳ ꓙꓲꓽ ꓮꓽ ꓙꓵ ꓐꓱ ꓶ ꓥ ꓠꓬꓲ ꓙꓲ-ꓢꓴ ꓗꓴꓷꓼ ꓐꓱ ꓶ ꓟꓬꓱꓽ ꓬꓰ ꓠꓹ ꓟ ꓙꓽ ꓟ ꓦꓬꓼ ꓠꓬꓲ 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 ꓥꓳ꓿ ꓖꓳ ꓠꓲꓹ ꓞꓳ ꓣꓳ ꓒ ꓕꓲ ꓗꓪ ꓡꓳ ꓠꓬꓲ ꓫꓵꓽ ꓤ ꓓꓴ ꓛꓬ ꓔꓬ ꓢꓴ ꓐꓴ ꓔꓯ ꓙꓲ ꓪꓴ-ꓢ ꓠꓱ ꓠꓲꓹ ꓟꓳ ꓖꓶ ꓙꓲ ꓣꓱꓽ ꓛꓲ ꓦꓬꓼ ꓠꓬꓲ ꓙꓳˍ ꓕꓯ ꓟꓲ ꓬꓲ ꓠꓹ ꓟ ꓣꓳ ꓢꓯꓼ ꓙꓳˍ ꓟ ꓔꓲ ꓖꓶ ꓓꓴ ꓢꓲ ꓒꓽ ꓐꓱ ꓶ ꓠꓴ ꓬꓲ ꓠꓲꓹ ꓟ ꓫꓬꓻ ꓡ꓿ ꓪꓴ-ꓢ ꓟꓲ ꓗꓪ ꓣꓳ ꓣꓱꓽ ꓙ ꓗꓷˍ ꓟ ꓢ ꓖꓪ ꓡꓱ ꓫꓴ ꓙꓳˍ ꓥꓳ ꓠꓬ ꓕꓯ ꓢꓲ ꓖꓳ ꓠꓲꓹ ꓒ ꓣꓳ ꓒ ꓕꓲ ꓗꓪ ꓡꓳ ꓠꓬꓲ ꓫꓵꓽ ꓤ ꓓꓴ ꓛꓬ ꓔꓬ ꓢꓴ ꓐꓴ ꓔꓯ ꓙꓲ ꓪꓴ-ꓢ ꓠꓲ ꓠꓲ ꓟꓳ ꓖꓶ ꓙꓲ ꓣꓱꓽ ꓛꓲ ꓦꓬꓼ ꓠꓬꓲ ꓙꓳˍ ꓕꓯ ꓪꓴ-ꓢ ꓟꓲ ꓐꓯ ꓟ ꓠꓬ ꓪꓴ-ꓢ ꓐꓯ ꓘꓶ ꓙ ꓟ ꓡꓲ ꓟ ꓥ꓿ ꓫꓸ ꓢꓴ ꓔꓯ ꓫꓵꓽ ꓤ ꓛꓬ ꓟ ꓗꓪ ꓣꓱꓽ ꓙ ꓢꓲ ꓐꓹ ꓐ ꓠꓲ ꓠꓲ ꓟꓳ ꓖꓶ ꓓꓴ ꓙꓲ-ꓢꓴ ꓢꓲ ꓤ ꓜꓲ꓿ꓮ ꓠꓱ ꓬꓰ-ꓢꓴ ꓓꓵꓽ ꓙ ꓟꓶˍ ꓟ ꓬꓲ ꓠꓱ ꓗꓪ ꓫꓸ ꓢꓴ ꓟꓪ ꓠꓬ ꓬꓲꓻ ꓙ ꓠꓹ ꓒꓬꓽ ꓫꓬꓹ ꓖꓶ ꓡꓲ ꓛꓲ ꓠꓴ ꓗꓪ ꓦꓲ ꓟꓶ ꓢꓴ ꓔꓬ ꓟꓲ ꓫꓵꓽ ꓤ ꓙ ꓗꓴ ꓢꓲ ꓠꓲ ꓖꓶ ꓤ ꓡꓳ꓿ ꓖꓳ ꓖꓳ ꓣꓳ ꓒ ꓕꓲ ꓗꓪ ꓡꓳ ꓠꓬꓲ ꓫꓵꓽ ꓤ ꓓꓴ ꓛꓬ ꓔꓬ ꓢꓴ ꓐꓴ ꓔꓯ ꓙꓲ ꓪꓴ-ꓢ ꓠꓲ ꓠꓲ ꓟꓳ ꓖꓶ ꓙꓲ ꓣꓱꓽ ꓛꓲ ꓦꓬꓼ ꓠꓬꓲ ꓙꓳˍ ꓕꓯ ꓪꓴ-ꓢ ꓟꓲ ꓐꓯ ꓟ ꓠꓬ ꓪꓴ-ꓢ ꓐꓯ ꓘꓶ ꓙ ꓟ ꓡꓲ ꓟ ꓥ꓿ ꓫꓸ ꓢꓴ ꓔꓯ ꓫꓵꓽ ꓤ ꓛꓬ ꓟ ꓗꓪ ꓬꓲꓻ ꓙ ꓢꓲ ꓐꓹ ꓐ ꓠꓲ ꓠꓲ ꓟꓳ ꓖꓶ ꓓꓴ ꓙꓲ-ꓢꓴ ꓢꓲ ꓤ ꓜꓲ꓿ ꓪꓴ-ꓢ ꓟꓲ ꓐꓯ ꓟ ꓠꓬ ꓪꓴ-ꓢ ꓐꓯ ꓘꓶ ꓤ ꓛꓬ ꓟ ꓗꓪ ꓬꓲꓻ ꓙ ꓢꓲ ꓒꓽ ꓐ ꓟꓬꓱ ꓠꓲꓹ ꓟꓳꓻ ꓖꓶ ꓓꓴ ꓙꓲ-ꓢꓴ ꓢꓲ ꓤ ꓜꓲ꓿ ꓐꓹ ꓐ ꓟꓬꓱ ꓠꓲꓹ ꓟꓳꓻ ꓖꓶ ꓓꓴ ꓙꓲ-ꓢꓴ ꓢꓲ ꓤ ꓜꓲ꓿ ꓕꓱ ꓕꓲ ꓑ ꓗꓪ ꓥ ꓟꓲ ꓢꓲ ꓢꓲ ꓡꓬ ꓗꓴ ꓢꓲ ꓟꓲ ꓡꓰ ꓢꓲ ꓫꓸ ꓕꓳ ꓗꓪ ꓟ ꓟꓸ ꓟꓲ ꓚ ꓟꓲ ꓐꓴ ꓔꓯ ꓐꓯ ꓟ ꓖꓴ ꓩꓴ ꓡ ꓥꓳ꓿ ꓟꓷꓽ ꓠꓷꓹ ꓝꓸ ꓒ ꓢ-ꓟꓴ-ꓬꓲ ꓐꓯ ꓟ ꓠꓬ ꓪꓴ-ꓢ ꓬꓲ ꓡ ꓞꓳ ꓬꓲ-ꓢꓷ-ꓡꓰ ꓞꓳ ꓫꓵꓻ ꓐꓴ ꓔꓯ ꓧꓳꓽ-ꓣꓱꓽ ꓠꓹ ꓟ ꓐꓱ ꓶ ꓢꓲ ꓔ ꓟ ꓘꓶꓽ ꓫꓵꓻ ꓡꓱꓸ ꓦꓬꓼ ꓠꓬꓲ ꓗꓪ ꓐꓯ ꓟꓴ ꓫꓸ ꓒ ꓬꓲ ꓟꓶꓽ ꓕꓲ ꓣꓳ ꓡꓳꓸ ꓬꓰ ꓕꓲ ꓣꓳ ꓥ ꓟ ꓡꓰ ꓐꓰ ꓬꓲ-ꓢꓷ-ꓡꓰ ꓞꓳ ꓫꓵꓻ ꓐꓴ ꓔꓯ ꓐꓯ ꓟꓴ ꓫꓸ ꓒ ꓐꓴ ꓡꓰ ꓙꓲˍ ꓟ ꓗꓪ ꓐꓰ ꓪ ꓔꓲ ꓡꓰ ꓙꓲˍ ꓟ ꓠꓯꓸ ꓗꓪ ꓓꓵꓽ ꓡꓰˍ ꓟ ꓗꓪ ꓟꓲ ꓢꓳ-ꓡꓳ ꓔꓯ ꓬꓲ-ꓢꓷ-ꓡꓰ ꓐꓴ ꓬꓲ ꓪꓴꓸ ꓟ ꓪ ꓔꓲ ꓙꓲ ꓪꓽ ꓖꓶ ꓢꓴ ꓟꓲ ꓞꓲ ꓟꓲ ꓖꓶ ꓗꓷ ꓢꓴ ꓟꓷꓽ ꓠꓷꓹ ꓝꓸ ꓒ ꓕꓲ ꓣꓳˍ ꓟꓲ ꓥ ꓡꓳ꓿ ꓖꓳ ꓡꓱ ꓠꓬ ꓟꓷꓽ ꓠꓷꓹ ꓝꓸ ꓒ ꓢ-ꓟꓴ-ꓬꓲ ꓮ ꓡꓲ ꓒꓬꓱꓼ ꓪꓴꓸ ꓔꓴˍ ꓟ ꓔꓯ 1 ꓢ-ꓟꓴ-ꓬꓲ ꓕꓳ ꓶ 1 ꓕꓱ ꓗꓪ ꓢꓳ ꓣꓳ ꓪ ꓟ ꓥ ꓡꓳ꓿ ꓪꓴ-ꓢ ꓐꓯ ꓘꓶ ꓕꓲ ꓘꓶꓽ ꓡꓰ ꓕꓲ ꓘꓶꓽ ꓔꓯ ꓔꓱꓹ ꓔꓱꓹ ꓚꓵ ꓚꓵ ꓞꓳ ꓫꓱ ꓢꓲ ꓪꓴ-ꓢ ꓬꓲ ꓑ ꓫꓬꓼ ꓐꓴ ꓔꓯ ꓬꓲ ꓜꓶ ꓧꓳꓽ ꓣꓱꓽ ꓔꓬ ꓟ ꓐꓯ ꓟꓴ ꓫꓸ ꓒ ꓢ-ꓟꓴ-ꓬꓲ ꓕꓲ ꓣꓳ ꓟꓲ ꓠꓯ ꓗꓪ ꓜꓳꓻ ꓡ ꓠꓹ ꓟ ꓐꓱ ꓶ ꓬꓲꓻ ꓟ ꓟ ꓧ-ꓠ ꓟꓸ ꓟꓲ ꓠꓬ ꓮꓽ ꓘꓶꓻ ꓬꓴꓻ ꓙꓱˍ ꓟ ꓥ ꓡꓳ꓿ ꓧ-ꓠ ꓬꓲ ꓤ ꓖꓴ ꓢ-ꓟꓴ-ꓬꓲ ꓬꓲ ꓐꓹ ꓐ ꓠꓬ ꓬꓲ-ꓡꓲ ꓘꓶꓻ ꓠ ꓐꓰ ꓟꓬꓱ ꓔ ꓟ ꓪꓴ-ꓢ ꓔꓯ ꓮꓽ ꓘꓶꓻ ꓜꓳ ꓒꓵꓽˍ ꓟ ꓜꓻˍ ꓟ ꓡ ꓞꓳ ꓒ ꓕꓲ ꓣꓳ ꓥ ꓡꓳ꓿ ꓬꓲ ꓪꓽ ꓠꓬꓲ ꓫꓵ ꓡꓯꓼ ꓒꓯꓹ ꓞꓹ ꓗꓷ ꓟ ꓮꓽ ꓟꓬꓹ ꓘꓳꓼ ꓞꓳ ꓡ ꓥ ꓟꓲ ꓦ-ꓠ ꓔꓯ ꓤ ꓠꓱ ꓟꓽ ꓙꓳ ꓡ ꓟ ꓑꓶꓸ ꓓꓴ ꓡꓳꓹ ꓬꓰ ꓕꓯ ꓬꓲ ꓪꓽ ꓠꓬ ꓬꓲ ꓪꓽ ꓕꓲ ꓦꓲ ꓗꓪ ꓤ ꓠꓱ ꓙꓳ ꓡ ꓠꓹ ꓟ ꓐꓱ ꓶ ꓬꓲ ꓪꓽ ꓚꓳ ꓟ ꓕꓲ ꓣꓳ ꓥ ꓟ ꓒꓱ-ꓠꓲ-ꓠ ꓔꓯ ꓦ-ꓠ ꓬꓲ ꓤ ꓗꓴ ꓬꓲ-ꓡꓲ ꓘꓶꓻ ꓠ ꓐꓰ ꓬꓲꓼ ꓔ ꓞꓲ ꓢꓲ ꓤ ꓠꓱ ꓙꓳ ꓡ ꓝꓲˍ ꓕꓯ ꓬꓲ-ꓡꓲ ꓘꓶꓻ ꓠ ꓐꓰ ꓒꓱ-ꓠꓲ-ꓠ ꓐꓴ ꓔꓯ ꓤ ꓠꓬꓲ ꓣꓳ ꓙꓳ ꓡ ꓗꓷꓳ꓿ ꓚꓵ ꓚꓵ ꓦꓲ ꓕꓴˍ ꓟ ꓐꓰ ꓗꓴꓸ ꓜꓲ ꓜꓴ ꓢꓲ ꓪꓴ-ꓢ ꓡꓰ ꓤ ꓑꓸ ꓤ ꓐꓰ ꓤ ꓟꓶ ꓤ ꓬꓲ ꓪꓽ ꓠꓬꓲ ꓫꓵꓸ ꓠꓬ ꓕꓲ ꓣꓳˍ ꓡꓰ ꓗꓷ ꓡꓰ ꓝꓲˍ ꓥꓳ ꓐꓰ ꓑꓯꓹ ꓔ ꓥ ꓟꓲ ꓤ ꓠꓱ ꓮꓽ ꓟꓬꓹ ꓙꓳˍ ꓟ ꓠꓬ ꓦꓲ ꓕꓲ ꓦꓲ ꓐꓱ ꓶ ꓬꓲ ꓫꓵꓽ ꓟꓽ ꓒꓲꓼ ꓡꓰ ꓟ ꓟꓬꓱ ꓓꓳ ꓤ ꓐꓴ ꓥ ꓟꓲ ꓐꓹ ꓐ ꓬꓰˍ ꓟ ꓟꓬꓱꓽ ꓐꓴ ꓗꓪ ꓬꓰ ꓙˍ ꓟ ꓑꓶꓸ ꓓꓴ ꓦꓲ ꓘꓴꓽ ꓗꓪ ꓙꓳ ꓢ ꓡ ꓟ ꓤ ꓠꓱ ꓮꓽ ꓟꓬꓹ ꓣꓳ ꓙꓳˍ ꓟ ꓗꓪ ꓡꓳꓸ ꓢꓲ ꓦꓲ ꓘꓴꓽ ꓙꓳ ꓢ ꓟ ꓔꓯ ꓟꓸ ꓖꓶ ꓐ ꓡ ꓟ ꓑꓶꓸ ꓓꓴ ꓤ ꓠꓱ ꓦꓵ ꓠꓹ ꓟ ꓠꓬ ꓤ ꓗꓴ ꓤ ꓟꓶ ꓣꓱꓽ ꓢꓴ ꓐꓴ ꓐꓱ ꓶ ꓬꓴꓻ ꓚꓬꓴˍ ꓟ ꓟꓬꓱꓽ ꓕꓲ ꓟ ꓡꓰ ꓐꓰ ꓚ ꓔ ꓢꓲ ꓚꓲ ꓛꓬ ꓣꓳ ꓔ ꓟ ꓤ ꓟꓶ ꓗꓪ ꓤ ꓠꓱ ꓟꓽ ꓙꓳ ꓡ ꓕꓯ ꓣꓳ ꓔ ꓟ ꓤ ꓟꓶ ꓔꓯ ꓒꓰꓻ ꓗꓷ ꓠꓹ ꓟ ꓟꓽ ꓥ ꓠꓬ ꓤ ꓠꓱ ꓙꓳ ꓡ ꓠꓹ ꓟ ꓐꓱ ꓶ ꓚꓲ ꓛꓬ ꓤ ꓖꓴ ꓔꓯ ꓠꓱꓸ ꓐꓯꓼ ꓤ ꓟꓶ ꓤ ꓐꓰ ꓬꓲꓼ ꓔ ꓞꓲ ꓠꓯꓹ ꓟꓽ ꓥ ꓡꓳ꓿ ꓖꓳ ꓡꓱ ꓠꓬꓲ ꓪꓴ-ꓢ ꓠꓲꓹ ꓡꓶꓽ ꓔꓯ ꓒꓳꓹ ꓔꓳ ꓢꓲ ꓞꓳ ꓤ ꓠꓲꓹ ꓡꓶꓽ ꓔꓯ ꓞꓳ ꓢꓲ ꓠꓬꓲ ꓚꓲ ꓛꓬ ꓠꓲꓹ ꓫꓵˍ ꓟ ꓬꓰˍ ꓕꓯ ꓠꓲꓹ ꓟ ꓫꓸ ꓓꓴ ꓫꓵꓽ ꓪꓴ ꓔꓳ ꓡ ꓟ ꓔꓯ 1 ꓢ-ꓟꓴ ꓬꓲ ꓕꓳ ꓶ 1 ꓕꓱ 1 ꓝꓲꓸ ꓗꓪ ꓐꓰ 20 ꓝꓲꓸ ꓗꓪ ꓟꓳꓻ ꓪ ꓟ ꓥ ꓡꓳ꓿ ꓞꓲ ꓫꓸ ꓕꓳ ꓶ ꓝꓲꓸ ꓕꓱ ꓟ ꓗꓪ ꓟꓳꓻ ꓪ ꓟ ꓡ ꓞꓳ ꓡꓲ ꓣꓳ ꓔꓯ ꓑꓯꓹ ꓟ ꓖꓶ ꓩꓴ ꓡ ꓥꓳ꓿ ꓬꓲ ꓪꓴꓸ ꓕꓲ ꓣꓳ ꓠꓬ ꓦ-ꓠ ꓬꓲ ꓤ ꓖꓴ ꓬꓲ-ꓡꓲ-ꓘꓷ-ꓠ꓿ ꓚꓵ ꓚꓵ ꓬꓲ-ꓡꓲ-ꓘꓷ-ꓠ ꓠꓬ ꓮꓽ ꓘꓶꓸ ꓙꓽ ꓟ ꓤ ꓖꓴ ꓕꓲ ꓣꓳ ꓥꓳ꓿ ꓪꓴ-ꓢ ꓡꓰ ꓖꓶ ꓔ ꓟ ꓕꓵꓼ ꓪ ꓮꓽ ꓙꓵ ꓔꓯ ꓞꓳ ꓫꓱꓽ ꓢꓲ ꓪꓴ-ꓢ ꓔꓯ ꓙꓳ ꓒꓵꓽˍ ꓟ ꓬꓲ-ꓡꓲ-ꓘꓷ-ꓠ ꓠꓬ ꓬꓲ ꓤ ꓟꓶ ꓦ-ꓠ ꓔꓯ ꓟꓽ ꓒꓲꓹ ꓗꓷ ꓟ ꓡꓰ ꓐꓰ ꓕꓲ ꓘꓳꓼ ꓕꓲ ꓧꓪ ꓫꓸ ꓬꓲꓻ ꓡꓳ ꓗꓪ ꓙꓰ ꓢꓲ ꓪꓴ-ꓢ ꓔꓯ ꓪꓴꓸ ꓓꓵ ꓕꓱꓼ ꓢꓲ ꓠꓬꓲ ꓔꓲ ꓓꓴ ꓢꓲꓽ ꓔꓬ ꓕ ꓑꓳꓸ ꓒꓱ-ꓠꓲ-ꓠ ꓐꓰ ꓬꓲ ꓤ ꓠꓬꓲꓽ ꓣꓳ ꓐꓱ ꓶ ꓔꓲ ꓧꓪꓽ ꓕꓲ ꓣꓳ ꓐꓱ ꓖꓶ ꓢꓲ ꓦ-ꓠ ꓔꓯ ꓠꓽ ꓬꓲꓼ ꓮꓽ ꓘꓶꓸ ꓠꓲꓹ ꓠꓵˍ ꓠꓬꓲ ꓔꓲ ꓧꓪꓽ ꓠꓬꓲꓽ ꓣꓳ ꓐꓱ ꓖꓶˍ ꓡꓳ꓿ ꓪꓴ-ꓢ ꓟꓲꓽ ꓙꓬ ꓞꓳ ꓤ ꓟꓲꓽ ꓙꓬ ꓗꓪ ꓡꓯꓼ ꓒꓯꓹ ꓚ ꓗꓷ ꓢꓲ ꓚꓲ ꓛꓬ ꓦꓲ ꓢꓴ ꓠꓬ ꓶꓻ ꓡꓯꓼ ꓬꓰˍ ꓟ ꓚꓱꓹ ꓗꓪ ꓟꓽ ꓧꓪꓸ ꓡꓰ ꓥ ꓠꓬ ꓤ ꓠꓱ ꓜꓴ ꓟꓽ ꓐ ꓡ ꓟ ꓔꓳꓹ ꓜꓳꓽˍ ꓕꓯ ꓫꓸ ꓔꓳ ꓓꓴ ꓔꓳꓹ ꓜꓳꓽˍ ꓕꓯ ꓬꓲ ꓔꓯ ꓟꓽ ꓡꓳ ꓔ ꓔ ꓒ ꓕꓲ ꓗꓪ ꓔꓬ ꓢꓲ ꓠꓱ ꓠꓲꓹ ꓟꓸ ꓖꓶ ꓐ ꓡ ꓟ ꓜꓲꓽˍ ꓟ ꓦꓲ ꓢꓲ ꓒꓽ ꓬꓲ ꓫꓴ ꓔꓯ ꓬꓲ-ꓡꓲ-ꓘꓷ-ꓠ ꓔꓬ ꓗꓪ ꓡꓳ ꓟꓳꓽ ꓐ ꓡ ꓟ ꓥ ꓡꓳ꓿ ꓧꓶꓸ ꓕꓯ ꓚꓳ ꓟ ꓗꓪ ꓐꓰ ꓤ ꓟꓶ ꓒꓬꓱꓼ ꓡ ꓢꓲ ꓤ ꓠꓱ ꓦꓱ ꓐ ꓡ ꓗꓷ ꓟ ꓚꓳ ꓟ ꓒꓱ-ꓠꓲ-ꓠ ꓡꓰ ꓦ-ꓠ ꓔꓯ ꓠꓬꓲꓸ ꓤꓶ ꓢꓲ ꓠꓲꓹ ꓟ ꓫꓸ ꓡꓰ ꓝꓲˍ ꓕ ꓑꓳꓸ ꓦ-ꓠ ꓠꓬ ꓟꓽ ꓙꓽ ꓟꓽ ꓓꓳ ꓥꓳ ꓔꓬ ꓕꓯ ꓬꓲ-ꓡꓲ-ꓘꓷ-ꓠ ꓠꓬ ꓮ ꓕꓯ ꓟꓲ ꓦ-ꓠ ꓔꓯ ꓠꓲꓹ ꓟ ꓗꓴ ꓖꓶˍ ꓡꓳ꓿ ꓦ-ꓠ ꓳ꓾ ꓠꓴ ꓮꓸ ꓫꓵ ꓪꓴꓸ ꓠꓬꓲ ꓥꓳ ꓔꓬ ꓡ꓿ ꓮꓸ ꓫꓵ ꓪꓴꓸ ꓠꓬꓲ ꓜꓻ ꓜꓽ ꓠꓲꓹ ꓟꓽ ꓫꓵ ꓡ꓿ ꓮꓸ ꓫꓵ ꓪꓴꓸ ꓠꓬꓲ ꓕꓱ ꓘꓶꓽ ꓠꓲꓹ ꓟ ꓫꓸ ꓡ꓿ ꓥꓪ ꓠꓬ ꓠꓴ ꓐꓱ ꓶ ꓤ ꓞꓲ ꓫꓵꓸ ꓢꓲ ꓟꓽ ꓞꓲ ꓒꓵꓽˍ ꓡꓳ ꓟꓽ ꓥ ꓡ ꓐꓯ ꓢꓲ ꓠꓲꓹ ꓟ ꓗꓴ ꓖꓶˍ ꓡꓳ꓿ ꓠꓬꓲꓽ ꓣꓳ ꓕꓲ ꓣꓳ ꓠꓬ ꓚꓳ ꓟ ꓒꓱ-ꓠꓲ-ꓠ꓿ ꓗ ꓠꓯ ꓣꓴ ꓔ ꓟ ꓒꓱ-ꓠꓲ-ꓠ ꓠꓬ ꓦ-ꓠ ꓐꓰ ꓬꓲ-ꓡꓲ-ꓘꓷ-ꓠ ꓐꓴ ꓦꓲ ꓗꓪ ꓟ ꓚꓳ ꓟ ꓕꓲ ꓣꓳ ꓥ ꓢꓲ ꓠꓬꓲ ꓤ ꓠꓱ ꓟꓽ ꓙꓳ ꓟ ꓦ-ꓠ ꓐꓱ ꓶ ꓤ ꓠꓱ ꓦꓱ ꓖꓶ ꓠꓹ ꓟ ꓬꓲ-ꓡꓲ-ꓘꓷ-ꓠ ꓬꓲ ꓤ ꓟꓶ ꓔꓬ ꓖꓴ ꓗꓪ ꓛꓲ ꓡ ꓕꓯ ꓬꓲ ꓔꓯ ꓤ ꓠꓬꓲ ꓫꓵꓸ ꓙꓳ ꓡ ꓗꓸ ꓠꓯ ꓬꓲ ꓢꓲ ꓟ ꓦ-ꓠ ꓔꓯ ꓮꓽ ꓟꓬꓹ ꓚꓴ ꓗꓪ ꓐꓰ ꓠꓲꓹ ꓟ ꓫꓸ ꓡꓰ ꓝꓲˍ ꓡꓳ꓿ ꓦꓲ ꓗꓪ ꓚꓳ ꓟ ꓕꓲ ꓣꓳ ꓗꓪ ꓐꓰ ꓤ ꓟꓶ ꓔꓬ ꓖꓴ ꓗꓪ ꓖꓶ ꓔ ꓥ ꓟꓲ ꓖꓳ ꓟ ꓐꓱ ꓶ ꓦ-ꓠ ꓔꓯ ꓫꓸ ꓟꓳˍ ꓟ ꓟꓽ ꓬꓲ꓾ ꓬꓲ ꓔꓯ ꓮ ꓕꓯ ꓟꓲ ꓠꓬꓲ ꓤꓶꓽ ꓔꓬ ꓡꓳ꓿ ꓒꓱ-ꓠꓲ-ꓠ ꓔꓯ ꓡꓳꓸ ꓢꓲ ꓣꓳ ꓔꓯ ꓪꓴ-ꓢ ꓡꓰ ꓖꓶ ꓔ ꓟ ꓣꓱꓽ ꓛꓰ ꓡꓯꓼ ꓫꓴ ꓐꓴ ꓠꓬ ꓣꓳ ꓟꓬ ꓞꓲ ꓟꓽ ꓐꓲ ꓜꓲꓼ ꓢꓴ ꓐꓴ ꓔꓯ ꓧꓪꓸ ꓜꓽˍ ꓟ ꓠꓬꓲꓸ ꓤ ꓟ ꓫꓸ ꓝꓲˍ ꓟ ꓬꓲꓻ ꓓꓴ ꓟꓽ ꓥ ꓐꓯ ꓟ ꓔꓯ ꓢꓶ ꓔ ꓠ ꓗꓹ ꓡꓳ꓿ ꓢ ꓣꓳ ꓕꓲ ꓣꓳ ꓠꓬ ꓔꓲ ꓒ ꓬꓲꓻ ꓡꓯ꓿ ꓕꓲ ꓘꓳꓼ ꓕꓲ ꓧꓪ ꓫꓸ ꓬꓲꓻ ꓡꓳ ꓡꓳ ꓒꓱ ꓗꓪ ꓙꓰ ꓢꓲ ꓪꓴ-ꓢ ꓔꓯ ꓪꓴꓸ ꓓꓵ ꓕꓱ ꓢꓲ ꓔꓲ ꓓꓴ ꓢꓰꓽ ꓔꓬ ꓟ ꓬꓰ ꓢꓲ ꓠꓬꓲ ꓜꓽ ꓜꓽ ꓗꓷ ꓗꓸ ꓠꓯ ꓦ ꓠ ꓠꓬ ꓬꓲ ꓔꓳꓸ ꓜꓳꓽ ꓔꓬ ꓟ ꓠꓲꓹ ꓟ ꓫꓸ ꓓꓴ꓾ ꓤ ꓠꓱꓸ ꓟꓽ ꓜꓳ ꓞꓳ ꓡꓱꓽ ꓟ ꓒꓬꓱꓼ ꓔꓬ ꓟ ꓠꓲꓹ ꓟ ꓫꓸ ꓓꓴ꓾ ꓬꓲ ꓚꓳ ꓟ ꓒꓱ-ꓠꓲ-ꓠ ꓡꓰ ꓠꓬꓲꓸ ꓤ ꓟ ꓑꓶꓸ ꓓꓴ ꓠꓲꓹ ꓟ ꓫꓸ ꓓꓴ ꓠꓬ ꓮꓽ ꓘꓶꓸ ꓡꓲ ꓢꓲ ꓜꓲꓽ ꓟꓽ ꓐ ꓡ ꓗꓷ ꓡꓰ ꓠꓬꓲ ꓬꓲ ꓠꓬ ꓔꓴ ꓙꓰ ꓢꓲ ꓪꓴ-ꓢ ꓢꓲꓽ ꓫꓬ ꓦꓲ ꓗ ꓘꓶꓽ ꓒ ꓕꓲ ꓗꓪ ꓠꓬꓲ ꓠꓸ ꓢꓲ ꓪꓽ ꓘꓴˍ ꓡꓳ꓿ ꓮꓸ ꓫꓵˍ ꓟꓲ ꓐ ꓡ ꓟ ꓟꓯꓼ ꓜꓴ ꓐꓴ ꓪꓴ-ꓢ ꓳ꓾ ꓠꓴ ꓚꓳ ꓟ ꓥꓪ ꓫꓸ ꓙꓵˍ ꓟ ꓗꓪ ꓔꓱꓹ ꓠꓬꓲ ꓖꓶ ꓡꓯ꓿ ꓠꓴ ꓚꓳ ꓟ ꓥꓪ ꓔꓯ ꓟꓽ ꓟꓲ ꓡꓲ ꓡꓲ ꓤ ꓕꓲ ꓣꓳ ꓖꓶ ꓡ ꓠꓬ ꓬꓲ ꓕꓲ ꓤꓶꓻ ꓡꓱꓸꓼ ꓪꓴꓸ ꓓꓵ ꓟꓽ ꓞꓳ ꓞꓳ ꓠꓴ ꓔꓯ ꓣꓱꓽ ꓙ ꓢꓴ ꓬꓲꓼ ꓞꓲꓼ ꓥꓳ ꓐꓰ ꓪꓽ ꓘꓴ ꓔꓬ ꓕꓯ ꓬꓲ ꓠꓬ ꓟꓷꓽ ꓠꓷꓹ ꓡꓰ ꓡꓱ ꓔꓬ ꓢꓲ ꓬꓲ ꓢꓯꓼ ꓟꓽ ꓓꓳ ꓓꓳ ꓪꓽ ꓘꓴ ꓔꓬ ꓟ ꓦ ꓠ ꓔꓯ ꓡꓳꓸ ꓔꓬ ꓟ ꓔꓲ ꓒ ꓬꓲ ꓡꓯ ꓠꓬ ꓦ ꓠ ꓙꓲ ꓒꓶꓽ ꓬꓲꓼ ꓔꓬ ꓡꓳ ꓐꓰ ꓓꓵꓽ ꓙ ꓢꓲ ꓮꓸ ꓟꓬꓱꓽ ꓠꓴ ꓝꓮꓲ ꓙꓲ ꓒꓶꓽ ꓟꓽ ꓬꓲꓼ ꓡ ꓠꓹ ꓟ ꓠꓴ ꓙꓲ ꓒꓶꓽ ꓓꓳꓻˍ ꓟ ꓠꓽ ꓘꓶꓻ ꓐꓰ ꓐꓯ ꓖꓶˍ ꓡꓳ꓿ ꓕꓱ ꓕꓲ ꓘꓴ ꓗꓪˍ ꓟꓲ ꓚꓲ ꓛꓬ ꓟꓬ ꓢꓶꓽ ꓐꓰ ꓟꓳꓻ ꓪˍ ꓟ ꓮꓽ ꓙꓵ ꓔꓯ ꓚꓲ ꓛꓬ ꓠꓲꓹ ꓫꓵˍ ꓟ ꓡꓰ ꓟꓽ ꓓꓵꓽ ꓙꓽ ꓠꓹ ꓟ꓾ ꓟꓳꓻˍ ꓟ ꓡꓰ ꓟꓽ ꓓꓵꓽ ꓙꓽ ꓞꓷꓹ ꓠꓹ ꓟ ꓔꓲ ꓒ ꓬꓲ ꓡꓯ ꓚꓱꓹ ꓗꓪ ꓐꓰ ꓣꓳ ꓐꓴ ꓔꓯ ꓟꓽ ꓖꓶ ꓔꓬ ꓡꓳ꓿ ꓖꓳ ꓡꓱ ꓥ ꓟꓲ ꓦ ꓠ ꓠꓬ ꓔꓲ ꓒ ꓬꓲ ꓡꓯ ꓔꓯ ꓠꓲꓹ ꓟ ꓟꓽ ꓦꓶ꓿ ꓔꓲ ꓒ ꓓꓽ ꓟꓳ ꓥꓪ ꓠꓬ ꓙꓲ ꓒꓶꓽ ꓓꓳ ꓬꓲꓼ ꓔꓬ ꓟ ꓟꓽ ꓥ꓿ ꓠꓲꓹ ꓫꓸ ꓟꓬ ꓫꓸ ꓠꓬꓲ ꓪꓴ-ꓢ ꓔꓯ ꓓꓰꓽ ꓔꓬ ꓟ ꓥꓳ꓿ ꓠꓴ ꓚꓳ ꓟ ꓥꓪ ꓔꓯ ꓞꓳ ꓥꓶ ꓕꓽ ꓙꓽ ꓖꓶ ꓡꓯ꓿ ꓥꓪ ꓠꓬ ꓠꓲꓹ ꓗꓷ ꓟꓬ ꓗꓷ ꓠꓬꓲ ꓐꓰ ꓪꓴ-ꓢ ꓔꓯ ꓶꓼ ꓓꓰꓽ ꓔꓬ ꓟ ꓥꓳ ꓐꓰ ꓒꓳꓽ ꓖꓶˍ ꓡꓳ꓿ ꓖꓳ ꓕꓯ ꓔꓲ ꓒ ꓬꓲ ꓡꓯ ꓥ ꓟꓲ ꓦ ꓠ ꓔꓯ ꓢꓲ ꓡꓲ ꓐꓲ ꓙꓲ ꓠꓴ ꓡꓰ ꓪꓴ-ꓢ ꓔꓯ ꓓꓰꓽ ꓗꓷ ꓟ ꓠꓬ ꓬꓲꓻ ꓡꓰ ꓠꓴ ꓔꓯ ꓖꓶ ꓡ ꓝꓲ ꓐꓰ ꓐꓯ ꓖꓶˍ ꓡꓳ꓿ ꓚꓵ ꓚꓵ ꓪꓴ-ꓢ ꓡꓰ ꓙꓽ ꓖꓶ ꓔ ꓟ ꓙꓵꓻ ꓟꓽ ꓞꓲ ꓡ ꓢꓰꓽ ꓠꓬꓲ ꓠꓲꓹ ꓫꓸ ꓟꓬ ꓫꓸ ꓔꓬ ꓢꓴ ꓐꓴ ꓔꓯ ꓟꓳꓻ ꓡꓰˍ ꓕꓯ ꓔꓳ ꓜꓳꓽ ꓡꓰˍ ꓕꓯ ꓒꓱ-ꓠꓲ-ꓠ ꓡꓰ ꓐꓰ ꓫꓸ ꓝꓲˍ ꓟ ꓠꓬꓲꓸ ꓤꓶꓽˍ ꓟ ꓝꓴꓲ ꓔꓲꓸˍ ꓟ ꓟꓽ ꓬꓰ ꓬꓰ ꓚꓲ ꓛꓬ ꓗꓳ ꓓꓱ ꓬꓰ ꓤ ꓟꓽ ꓐ ꓡ ꓥ ꓟꓲ ꓠꓲꓹ ꓗꓴ ꓟꓬ ꓗꓴ ꓖꓶˍ ꓟ ꓔꓲ ꓒ ꓬꓲ ꓡꓯ ꓔꓯ ꓔꓯ ꓢꓳ ꓠ ꓗꓹ ꓡꓳ꓿ ꓝꓮꓲ ꓡꓲ ꓣꓳ ꓕꓲ ꓣꓳ ꓠꓬ ꓙꓵꓻ ꓠꓲꓹ ꓪꓴꓽ ꓢꓴ ꓦ ꓠ ꓥ ꓡꓳ꓿ ꓮ ꓕꓯ ꓥ ꓟꓲ ꓪꓴ-ꓢ ꓔꓬ ꓗꓪ ꓟꓽ ꓠꓽ ꓠ ꓜꓽ ꓣꓳˍ ꓟ ꓠꓲꓹ ꓟ ꓡꓰ ꓙꓵꓻ ꓠꓲꓹ ꓜꓳ ꓜꓳˍ ꓡꓰ ꓣꓱꓽ ꓞꓹ ꓟ ꓶꓻ ꓤ ꓫꓱꓸ ꓤ ꓓꓰꓽˍ ꓕꓯ ꓪꓴ-ꓢ ꓡꓰ ꓖꓶ ꓡ ꓟ ꓬꓲ ꓙꓵꓻ ꓞꓲ ꓡꓰˍ ꓕꓯ ꓣꓳ ꓓꓰꓽ ꓔ ꓟ ꓔꓯ ꓪꓴ-ꓢ ꓓꓽ ꓔꓳꓹ ꓖꓶ ꓢꓲ ꓶꓻ ꓤ ꓫꓱꓸ ꓤ ꓖꓶ ꓡ ꓡꓳ ꓐꓯ ꓟ ꓔꓯ ꓦ ꓠ ꓟꓸ ꓟꓲ ꓗꓪ ꓐꓰ ꓣꓳ ꓢꓳ ꓣꓴ ꓐ ꓡ ꓟ ꓥ ꓡꓳ꓿ ꓬꓲ ꓪꓴꓸ ꓕꓯ ꓠꓲꓹ ꓫꓸ ꓟꓬ ꓫꓸ ꓠꓬꓲ ꓟꓽ ꓙꓽ ꓟꓽ ꓓꓳ ꓠꓲꓹ ꓫꓸ ꓟꓬ ꓫꓸ ꓔꓬ ꓥ ꓟꓲ ꓪꓴ-ꓢ ꓔꓯ ꓥꓳ ꓡꓳꓸ ꓔ ꓟ ꓔꓯ ꓮ ꓕꓯꓽ ꓟꓲ ꓓꓵꓽ ꓔ ꓢꓲ ꓚꓲ ꓛꓬ ꓟꓽ ꓐ ꓡ ꓟ ꓗꓪ ꓪꓴ-ꓢ ꓔꓯ ꓮꓽ ꓙꓵ ꓡꓯꓼ ꓙꓱ ꓗꓷ ꓗꓸ ꓠꓯ ꓪꓴ-ꓢ ꓠꓬ ꓦ-ꓠ ꓔꓯ ꓤ ꓕꓲ ꓣꓳ ꓖꓶ ꓗꓷ ꓟ ꓥ ꓡꓳ꓿ ꓦ-ꓠ ꓠꓬ ꓬꓲ ꓡꓰ ꓪꓵꓼ ꓘꓶꓽ ꓖꓶ ꓔ ꓟ ꓡꓰ ꓐꓰ ꓬꓲ ꓤ ꓢ-ꓟꓴ-ꓬꓲ ꓔꓯ ꓪꓴ-ꓢ ꓔꓯ ꓡꓯꓼ ꓙꓱ ꓗꓷ ꓗꓸ ꓠꓯ ꓪꓴ-ꓢ ꓠꓬ ꓬꓲꓻ ꓡꓲ ꓘꓶꓻ ꓠ ꓐꓰ ꓦ-ꓠ ꓔꓯ ꓟꓷꓽ ꓠꓷꓹ ꓝꓸ ꓒ ꓢ-ꓟꓴ-ꓬꓲ ꓡꓰ ꓟꓽ ꓞꓲ ꓝꓮꓲ ꓤ ꓢ ꓫꓵꓸ ꓐꓰ ꓮꓸ ꓟꓲꓽ ꓠꓬꓲꓽ ꓫꓵꓸ ꓝꓸ ꓞꓲ ꓖꓶ ꓗꓷ ꓟ ꓑꓶꓸ ꓓꓴ ꓪꓽ ꓘꓴˍ ꓟ ꓬꓲ ꓬꓴꓸ ꓚꓵˍ ꓟ ꓔꓯ ꓟꓽ ꓟꓲ ꓡꓲ ꓠꓹ ꓟ ꓦ-ꓠ ꓬꓲ ꓟꓸ ꓟꓲ ꓗꓪ ꓐꓰ ꓣꓳ ꓢꓳ ꓣꓴ ꓐ ꓡ ꓟ ꓥ ꓡꓳ꓿ ꓮ ꓟꓶ ꓐꓯ ꓟꓴ ꓖꓶ ꓗꓷ ꓟ ꓠꓬ ꓢꓲꓽ ꓫꓬ ꓕꓳ ꓗꓪ ꓐꓰ ꓟꓸ ꓟꓲ ꓚ ꓟꓲ ꓐꓳ ꓔꓯ ꓐꓯ ꓟꓴ ꓗꓹ ꓟ ꓚꓴ ꓗꓪ ꓐꓰ ꓦ-ꓠ ꓟꓸ ꓟꓲ ꓔꓯ ꓐꓯ ꓟꓴ ꓖꓶ ꓩꓴ ꓡ ꓗꓷ ꓟ ꓥ ꓡꓳ꓿ ꓠꓽ ꓠꓹ ꓢꓯꓼ ꓖꓶ ꓔꓬ ꓢꓴ ꓮꓽ ꓙꓵ ꓔꓯ ꓗꓷ ꓫ ꓟꓳ ꓪ꓿ ꓮ ꓟꓶ ꓠꓬ ꓬꓲ ꓟꓶ ꓕꓲ ꓚꓴ ꓥ ꓟ ꓡꓳꓸ ꓬꓰ ꓕꓲ ꓚꓴ ꓥ ꓟ ꓟꓴꓽ ꓗꓪ ꓡꓯꓼ ꓫꓴ ꓦ ꓖꓶ ꓙꓱ ꓛꓲ ꓡꓺꓳ꓿ ꓠꓽ ꓠꓹ ꓔꓬ ꓢꓴ ꓬꓲꓼ ꓤ ꓠꓬꓲ ꓤ ꓒꓴ ꓐꓱ ꓶ ꓟꓴꓽ ꓗꓪ ꓡꓯꓼ ꓫꓴ ꓕꓲ ꓚꓴ ꓦ ꓖꓶ ꓩꓴ ꓡ ꓥꓳ꓿ ꓡꓲ ꓢꓴ ꓢꓯꓼ ꓔꓯ ꓠꓽ ꓠꓹ ꓢꓯꓼ ꓖꓶ ꓔꓬ ꓟ ꓬꓲꓼ ꓤ ꓠꓬꓲ ꓤ ꓒꓴ ꓮꓽ ꓙꓵ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓙꓱ ꓖꓶ ꓝꓲ ꓮꓽ ꓙꓵ ꓢꓴ ꓧꓪ ꓧꓪ ꓔꓬ꓿ꓠꓴ ꓔꓯ ꓥꓪ ꓟꓳꓻ ꓡꓰ ꓕꓲ ꓠꓬꓲ ꓗꓪ ꓐꓰ ꓥꓪ ꓠꓬ ꓞꓳ ꓟꓶ ꓡꓰ ꓐꓰ ꓗꓷ ꓡꓰꓳ꓿ ꓥꓪ ꓠꓬ ꓠꓴ ꓔꓯ ꓠꓲꓹ ꓠꓴ ꓗꓷꓳ꓾ ꓥꓪ ꓠꓬ ꓠꓴ ꓔꓯ ꓠꓲꓹ ꓥꓳ ꓗꓷꓳ꓾ ꓕꓲ ꓞꓲꓼ ꓕꓲ ꓑ ꓠꓴ ꓠꓲꓹ ꓗꓪ ꓐꓰ ꓬꓰ ꓟ ꓡꓲ ꓢꓴ ꓟꓽ ꓟꓶ ꓡꓰ ꓣꓳ꓿ ꓥꓪ ꓜꓲ ꓠꓯꓸ ꓗꓪ ꓠꓴ ꓕꓲ ꓣꓳ ꓡꓰ ꓥꓳ꓿ ꓟꓲ ꓠꓯ ꓡꓳ ꓬꓲ ꓗꓪ ꓛꓲ ꓟꓲ꓾ ꓟꓲ ꓠꓯ ꓖꓴ ꓡꓲ ꓗꓪ ꓛꓲ ꓟꓲ꓾ ꓠꓴ ꓕꓲ ꓣꓳ ꓔꓯ ꓡꓰ ꓥꓪ ꓠꓲꓹ ꓠꓴ ꓐꓬ ꓡꓲ ꓟ ꓓ ꓟ ꓠꓲꓹ ꓧꓶ ꓙ ꓕꓱ ꓟ ꓠꓴ ꓪꓳ ꓟꓶ ꓗꓪ ꓥꓪ ꓞꓳ ꓔ ꓠꓲꓹ ꓫꓵ ꓡꓳ꓿ ꓠꓴ ꓔꓯ ꓡꓰ ꓥꓪ ꓘꓴ ꓠꓴ ꓔꓬ꓾ ꓠꓴ ꓔꓯ ꓡꓰ ꓥꓪ ꓓꓴꓽ ꓙ ꓔꓬ꓾ ꓮ ꓣꓳ ꓥꓪ ꓞꓲ ꓤ ꓟ ꓔꓯ ꓠꓲꓹ ꓠꓹ ꓟ ꓪ ꓟ ꓓꓳ꓿ ꓠꓴ ꓔꓯ ꓥꓪ ꓟꓳꓻ ꓡꓰ ꓕꓲ ꓠꓬꓲ ꓗꓪ ꓐꓰ ꓥꓪ ꓠꓬ ꓞꓳ ꓟꓶ ꓡꓰ ꓐꓰ ꓗꓷ ꓡꓰꓳ꓿ ꓥꓪ ꓠꓬ ꓠꓴ ꓔꓯ ꓠꓲꓹ ꓠꓴ ꓗꓷꓳ꓾ ꓥꓪ ꓠꓬ ꓠꓴ ꓔꓯ ꓠꓲꓹ ꓥꓳ ꓗꓷꓳ꓾ ꓕꓲ ꓞꓲ ꓕꓲ ꓑ ꓠꓴ ꓠꓲꓹ ꓗꓪ ꓐꓰ ꓬꓰ ꓟ ꓡꓲ ꓢꓴ ꓟ ꓟꓶ ꓡꓰ ꓣꓳ ꓥꓪ ꓜꓲ ꓠꓯ ꓗꓪ ꓠꓴ ꓕꓲ ꓣꓳ ꓡꓰ ꓥꓳ꓿ ꓟꓲ ꓠꓯ ꓡꓳ ꓬꓲ ꓗꓪ ꓛꓲ ꓟꓲ ꓟꓲ ꓠꓯ ꓖꓴ ꓡꓰ ꓗꓪ ꓛꓲ ꓟꓲ ꓠꓴ ꓕꓲ ꓣꓳ ꓔꓯ ꓡꓰ ꓥꓪ ꓠꓲꓹ ꓠꓵ ꓬꓰ ꓡꓲ ꓟ ꓓꓻ ꓟ ꓠꓴ ꓠꓲꓹ ꓧꓶ ꓚ ꓠꓴ ꓟꓶ ꓗꓪ ꓥꓪ ꓞꓳ ꓔ ꓠꓲꓹ ꓫꓵ ꓡꓳ꓿ ꓠꓴ ꓔꓯ ꓡꓰ ꓥꓪ ꓘꓴ ꓠꓴ ꓔꓬ ꓠꓴ ꓔꓯ ꓡꓰ ꓥꓪ ꓓꓴꓽ ꓙ ꓔꓬ ꓮ ꓣꓳ ꓥꓪ ꓞꓲ ꓤ ꓟ ꓔꓯ ꓡꓲ ꓫꓬ ꓟ ꓪ ꓟ ꓓꓳ꓿ ꓬꓰ ꓡꓲ ꓟ ꓓꓻ ꓟ ꓠꓴ ꓠꓲꓹ ꓧꓶ ꓚ ꓕꓱ ꓟ ꓠꓴ ꓪꓳ ꓟꓶ ꓗꓪ ꓥꓪ ꓞꓳ ꓔ ꓠꓲꓹ ꓫꓵ ꓡꓳ꓿ ꓠꓴ ꓔꓯ ꓡꓰ ꓥꓪ ꓘꓴ ꓠꓴ ꓔꓬ ꓠꓴ ꓔꓯ ꓡꓰ ꓥꓪ ꓓꓴꓽ ꓙ ꓔꓬ ꓮ ꓣꓳ ꓥꓪ ꓞꓲ ꓤ ꓟ ꓔꓯ ꓠꓲꓹ ꓠꓴ ꓟ ꓪ ꓟ ꓓꓳ꓿ ꓬꓰ ꓡꓲ ꓟ ꓓꓻ ꓟ ꓠꓴ ꓠꓲꓹ ꓧꓶ ꓚ ꓠꓴ ꓟꓶ ꓗꓪ ꓥꓪ ꓞꓳ ꓔ ꓠꓲꓹ ꓫꓵ ꓡꓳ꓿ ꓠꓴ ꓔꓯ ꓡꓰ ꓥꓪ ꓘꓴ ꓠꓴ ꓔꓬ ꓠꓴ ꓔꓯ ꓡꓰ ꓥꓪ ꓓꓴꓽ ꓙ ꓔꓬ ꓮ ꓣꓳ ꓥꓪ ꓞꓲ ꓤ ꓟ ꓔꓯ ꓠꓲꓹ ꓠꓴ ꓢꓴ ꓪ ꓟ ꓓꓳ꓿